ꓠꓲꓹ ꓠꓴˍ ꓟ ꓬꓲꓼ ꓤ ꓠꓬꓲ ꓤ ꓐꓴ꓾ ꓛꓲ ꓤ ꓧꓪꓽ ꓤ ꓐꓴ꓾ ꓡꓲ-ꓢꓴ ꓚ ꓟꓲꓽ ꓦꓰꓼ ꓕꓱ ꓕꓲ ꓕꓱ ꓔꓯ ꓣꓳꓽ ꓠ ꓠꓹ ꓓꓴ ꓬꓰ ꓡꓯ꓿ 1700 ꓦ ꓘꓳꓼ ꓐꓰ 1900 ꓦ ꓘꓳꓼ ꓠꓬꓲꓽ ꓗꓴꓸ ꓚꓸ ꓗꓪ ꓠꓬ ꓛꓳ ꓑꓸ ꓛꓽ ꓔ ꓟ ꓡꓲꓽ ꓒꓰꓼ ꓙꓳ ꓡ ꓢꓲ ꓦ ꓟꓲ ꓦ ꓐꓽ ꓥ ꓟꓲ ꓡꓳ ꓑ ꓢꓲꓽ ꓕꓯ ꓡꓯꓼ ꓒꓯꓹ ꓗꓪ ꓛꓲ ꓢꓲ ꓠꓬꓲ ꓦ ꓟꓲ ꓟꓽ ꓙꓳ ꓢꓴ ꓮꓽ ꓟꓬꓹ ꓗꓷ ꓡꓰˍ ꓟ ꓪꓴꓸ ꓠꓬꓲ ꓠꓲ ꓦ ꓟꓲ ꓪ ꓓꓻˍ ꓟ ꓟꓵꓽ ꓗꓪ ꓞꓳ ꓤ ꓮꓽ ꓟꓬꓹ ꓕꓱ ꓡꓱ ꓚꓲꓸ ꓬꓰˍ ꓟ ꓬꓲꓼ ꓐꓯꓼ ꓓꓳ ꓬꓰˍ ꓟ ꓔꓯ ꓡꓳꓸ ꓟꓳˍ ꓡꓳ꓿ ꓧꓶꓽ ꓟꓵꓽ ꓗꓪ ꓡꓲ-ꓢꓴ ꓐꓴ ꓔꓯ ꓛꓳꓽ ꓠꓬꓲ ꓠꓬ ꓗꓳꓸ ꓫꓸ ꓐꓰ ꓫꓸ ꓒ ꓠꓬꓲꓽ ꓗꓴꓸ ꓚ ꓗꓪ ꓔꓬ ꓟ ꓡꓲ-ꓢꓴ ꓐꓴ ꓔꓯ ꓕꓲ ꓫꓵꓽ꓾ ꓫꓸ ꓒ ꓐꓰ ꓡꓴꓽ ꓘꓴꓹ ꓠꓬꓲꓽ ꓗꓴꓸ ꓚ ꓗꓪ ꓔꓬ ꓟ ꓡꓲ-ꓢꓴ ꓐꓴ ꓔꓯ ꓕꓲ ꓫꓵꓽ꓾ ꓡꓴꓽ ꓘꓴꓹ ꓚꓴꓸ ꓑꓳꓸ ꓔꓬ ꓢꓴ ꓔꓯ ꓕꓲ ꓫꓵꓽ ꓐꓰ ꓕꓱ ꓡꓱ ꓣꓳꓽ ꓐꓯ ꓙꓽ ꓥ꓿ ꓕꓱ ꓕꓲ ꓘꓳꓸ ꓗꓪ ꓣꓳꓽ ꓛꓳꓽ ꓠꓬꓲ ꓠꓬ ꓫꓸ ꓪ ꓮꓸ ꓔꓲꓸ ꓔꓲꓸ ꓟꓽ ꓪꓽ ꓡꓯꓽ ꓘꓳ꓾ ꓖꓪꓽ ꓫꓵꓽ ꓖꓪꓽ ꓙꓰ ꓟꓽ ꓪꓽ ꓡꓯꓽ ꓘꓳ ꓟ ꓔꓯ ꓛꓳꓽ ꓢꓲ ꓕꓱ ꓡꓱ ꓒꓬꓽ ꓟ ꓥ ꓡꓳ꓿ ꓖꓳ ꓡꓱ ꓢꓲ ꓠꓬꓲ ꓗꓳꓸ ꓫꓸ ꓐꓰ ꓫꓸ ꓒ ꓠꓬꓲꓽ ꓗꓴꓸ ꓚ ꓗꓪ ꓔꓬ ꓢꓴ ꓠꓬ ꓟꓬ ꓟ ꓟꓵꓽ ꓖꓳ ꓪꓴꓸ ꓕꓲ ꓛꓱꓽ ꓔꓯ ꓢꓲ ꓛꓽ ꓖꓳꓽ ꓘꓳ ꓐꓴ ꓓꓯ ꓑꓴ ꓔ ꓪꓴ ꓟꓽ ꓥ ꓠꓬ ꓗꓽ ꓟꓽ ꓓꓰ ꓐꓰ ꓕꓱ ꓡꓰ ꓕꓱ ꓕꓲ ꓟꓵꓽ ꓗꓪ ꓫꓱꓸ ꓡ ꓓꓵꓽ ꓡ ꓟ ꓔꓯ ꓡꓳꓸ ꓟꓳˍ ꓡꓳ꓿ ꓫꓸ ꓒ ꓐꓰ ꓡꓴꓽ ꓘꓴꓹ ꓕꓲ ꓛꓱꓽ ꓗꓪ ꓔꓬ ꓢꓴ ꓟꓬꓽ ꓠꓬꓲ ꓠꓬ ꓒꓬꓹ ꓟꓽ ꓛꓲ ꓒꓴꓽ ꓗꓽ ꓑꓮꓲ ꓔꓲ ꓟꓶꓽ ꓙꓲ ꓠꓽ ꓗꓪ ꓟꓬꓽ ꓠꓬꓲ ꓫꓱꓸ ꓡ ꓢꓲ ꓡꓴꓽ ꓘꓴꓹ ꓚꓴꓸ ꓑꓳꓸ ꓔꓯ ꓢꓲ ꓔꓬ ꓟ ꓡꓲ ꓢꓴ ꓟꓬꓽ ꓠꓬꓲ ꓠꓬ ꓐꓳ ꓟꓳ ꓟꓳꓹ ꓗꓴ ꓕꓱ ꓡꓰ ꓐꓶ ꓬꓲ ꓟꓵꓽ ꓮꓽ ꓢ ꓟꓵꓽ ꓕꓲ ꓛꓱꓽ ꓔꓯ ꓢꓲ ꓗꓪ ꓟꓬꓽ ꓠꓬꓲ ꓚꓲ ꓡꓲ ꓢꓲ ꓕꓯꓸ ꓟꓵꓽ ꓗꓪ ꓕꓱ ꓡꓰ ꓛꓲ ꓬꓰˍ ꓟ ꓔꓯ ꓡꓳꓸ ꓟꓳˍ ꓡꓳ꓿ 1949 ꓘꓳꓼ ꓗꓷ ꓠꓬꓲ ꓢꓲ ꓗꓪ ꓧꓶꓽ ꓟꓵꓽ ꓗꓪ ꓗꓳ-ꓟꓬꓱ-ꓠꓲ ꓡꓲꓽ ꓒꓰꓼ ꓓꓵꓽ ꓡ ꓢꓲ ꓠꓬꓲ ꓡꓲꓽ ꓒꓰꓼ ꓐꓰ ꓗ ꓟꓲꓽ ꓔꓯ ꓒꓳꓹ ꓔꓴˍ ꓟ ꓬꓰ ꓡ ꓟ ꓪꓴꓸ ꓠꓬꓲ ꓠꓲ ꓡꓲ ꓢꓴ ꓕꓲ ꓐꓱ ꓠꓬ ꓟꓬ ꓟ ꓟꓵꓽ ꓕꓲ ꓛꓱꓽ ꓔꓯ ꓢꓲ ꓟꓬꓽ ꓠꓬꓲ ꓛꓲ ꓡ ꓟ ꓥ ꓡꓳ꓿ ꓟꓬꓽ ꓠꓬꓲ ꓐꓶꓹ ꓠꓬꓲ ꓪꓴ-ꓢ ꓔꓯ ꓦ ꓡꓱ ꓢꓴ ꓛꓲ ꓡ ꓟ ꓔꓯ ꓡꓳꓸ ꓟꓳˍ ꓡꓳ꓿ ꓖꓳ ꓡꓱ ꓢꓲ ꓠꓬꓲ ꓖꓳ ꓗꓪ ꓐꓰ ꓕꓲ ꓝꓸ ꓕꓯ ꓲ-ꓓꓲ-ꓬ ꓟꓵꓽ ꓗꓪ ꓕꓱ ꓡꓰ ꓛꓲ ꓬꓰˍ ꓟ ꓥ ꓡꓳ꓿ ꓕꓯ ꓗꓪ ꓟ ꓡꓲ ꓢꓴ ꓐꓴ ꓔꓯ ꓛꓳꓽ ꓠꓬꓲ ꓠꓬ 1900 ꓘꓳꓼ ꓐꓰ 1930 ꓘꓳꓼ ꓖꓽ ꓡꓯꓼ ꓖꓽ ꓙꓲ ꓠꓬꓲꓽ ꓗꓴꓸ ꓚ ꓗꓪ ꓡꓲ ꓢꓴ ꓐꓴ ꓬꓲ ꓪꓴꓸ ꓛꓲ ꓡ ꓟ ꓔꓯ ꓡꓳꓸ ꓟꓳˍ ꓡꓳ꓿ ꓡꓲ ꓢꓴ ꓐꓴ ꓠꓬ ꓕꓱ ꓕꓲ ꓙꓵꓹ ꓗꓪ ꓦ ꓟꓲ ꓬꓰ ꓤ ꓢꓲ ꓠꓲ ꓜꓻ ꓬꓰ ꓒꓲꓸ ꓬꓰ ꓪꓳꓽ ꓒꓬꓱꓽ ꓟꓬ ꓐꓰ ꓢꓶꓸ ꓢꓶꓽ ꓡꓳ ꓢꓶꓽ ꓔꓶ ꓤ ꓢꓴ ꓟꓬꓽˍ ꓟ ꓔꓯ ꓡꓳꓸ ꓟꓳˍ ꓡꓳ꓿ ꓡꓲ ꓢꓴ ꓐꓴ ꓔꓯ ꓢꓳ ꓡꓰ ꓢꓰꓼ ꓙꓳ ꓪꓽ ꓠꓬꓲˍ ꓟ ꓞꓳ ꓫꓵꓽ꓾ ꓢꓳ ꓡꓰ ꓠꓬꓲꓸ ꓓꓸ ꓟ ꓔꓯ ꓟꓽ ꓠꓵˍ ꓟ ꓞꓳ ꓫꓵꓽ꓾ ꓢꓲ ꓡꓯꓼ ꓧꓳ ꓓꓶꓽ ꓡꓯꓼ ꓧꓳ ꓠꓯꓸꓼ ꓗꓪ ꓓꓻ ꓒ ꓞꓳ ꓫꓵꓽ ꓐꓰ ꓕꓱ ꓡꓰ ꓡꓳꓸ ꓟꓳˍ ꓡꓳ꓿ ꓡꓲ ꓢꓴ ꓐꓴ ꓔꓯ ꓠꓬ ꓕꓲ ꓫꓵꓽ ꓫꓵꓽ ꓟꓸ ꓖꓶ ꓕꓯ ꓢꓷꓸ ꓢ ꓟ꓾ ꓢꓳ ꓫꓵꓽ ꓫꓸ ꓪ ꓢꓷꓸ ꓢ ꓟ ꓖꓳ ꓟ ꓡꓰ ꓟꓽ ꓞꓲ ꓢꓳ ꓫꓵꓽ ꓡꓰ ꓢ ꓢ ꓐꓰ ꓕꓽ ꓡꓯꓽ ꓧꓳ ꓪꓽ ꓡꓯꓽ ꓧꓳ ꓗꓴꓸ ꓔ ꓟ ꓞꓳ ꓫꓵꓽ ꓐꓰ ꓕꓱ ꓡꓰ ꓢꓳ ꓡꓰ ꓕꓱ ꓡꓰ ꓐꓯ ꓔ ꓟ ꓙꓳ ꓐꓷ꓿ ꓧꓶꓽ ꓒ ꓐꓴ ꓠꓬ ꓡꓲ ꓞꓳ ꓔꓬ ꓖꓴ ꓗꓪ ꓶꓻ ꓤ ꓶꓻ ꓟꓲ ꓙꓲ ꓪꓴꓽ ꓠꓹ ꓟ ꓐꓱ ꓶ ꓢꓯꓼ ꓕꓵꓼ ꓚ ꓚꓱꓹ ꓫꓬꓹ ꓔ ꓟ ꓔꓯ ꓡꓳꓸ ꓟꓴˍ ꓡꓳ꓿ ꓖꓳ ꓡꓱ ꓥ ꓟꓲ ꓡꓲ ꓢꓴ ꓐꓴ ꓠꓬꓲꓽ ꓗꓴꓸ ꓚ ꓗꓪ ꓠꓬ ꓧꓶꓽ ꓒ ꓐꓴ ꓓꓯꓽ ꓢꓲ ꓗꓪ ꓡꓲ ꓢꓴ ꓡꓳ ꓑ ꓢꓲꓽ ꓕꓯ ꓐꓴ ꓔꓯ ꓟꓬꓽ ꓠꓬꓲ ꓘꓳꓹ ꓣꓴˍ ꓟ ꓠꓵˍ ꓟ ꓔꓯ ꓡꓳꓸ ꓟꓴˍ ꓡꓳ꓿ ꓡꓲ ꓢꓴ ꓚ ꓟꓲꓽ ꓗꓴꓸ ꓕꓱ ꓕꓲ ꓕꓱ ꓔꓯ ꓛꓲ ꓡ ꓟ ꓔꓲ ꓫꓵꓽ ꓠꓽ ꓗꓪ ꓣꓳ ꓑ ꓙꓽ ꓪ ꓓꓴ ꓥꓳ꓿